ꓮꓽ ꓛꓵꓽ ꓢꓶ ꓧꓪ ꓧꓪ ꓕꓲ ꓠꓽ ꓡꓰ ꓕꓲ ꓠꓽ ꓡ ꓞꓳ ꓐꓯ ꓐꓰ ꓜꓲ ꓡꓰ ꓘꓪ ꓟ 10 ꓦ ꓟ 14 ꓠꓬꓲ 2020 ꓘꓳꓼ ꓠꓽ ꓢ ꓠꓬꓲ ꓗꓪ ꓔꓲ ꓒ ꓪ ꓔꓲ ꓑꓳꓸ ꓩ-ꓣ-ꓢꓲ ꓡꓰ ꓫꓸ ꓕꓱ ꓘꓶꓽ ꓔꓯ ꓐꓰ ꓟꓽ ꓖꓶ ꓡ ꓥꓳ꓿ ꓫꓸ ꓔꓬ ꓟ ꓙꓬ ꓗꓪ ꓣꓳ ꓥꓴ ꓢꓲ ꓶꓻ ꓓꓰ ꓪꓽ ꓘꓴˍ ꓕꓯ ꓪꓴ-ꓢ ꓥ ꓟꓲ ꓣꓳ ꓔꓯ ꓠꓲꓹ ꓟ ꓘꓳ ꓖꓶ ꓢꓲ ꓣꓳ ꓐꓲ ꓕꓲ ꓪꓽ ꓥꓴ ꓔꓬ ꓟ ꓥꓳ꓿ ꓟꓴꓽ ꓗꓪ ꓕꓳ ꓶ ꓗꓪ ꓐꓰ ꓡ ꓞꓳ ꓪꓴꓻ ꓮ ꓡꓲ ꓪꓽ ꓘꓴˍ ꓟ ꓔꓯ ꓟꓳꓻ ꓪ ꓓꓻ ꓥꓳ꓿ ꓟꓴꓽ ꓗꓪ ꓕꓳ ꓶ ꓗꓪ ꓠꓬ ꓡ ꓞꓳ ꓮꓽ ꓟꓬꓹ ꓬꓲ ꓪꓽ ꓓꓴꓽ ꓙˍ ꓟ ꓐꓰ ꓬꓲ ꓪꓽ ꓪꓽ ꓘꓴ ꓘꓶꓽ ꓔꓯ ꓟꓳꓻ ꓪ ꓓꓻ ꓡꓳ꓿ ꓢꓲ ꓡꓲ ꓗꓸ ꓛꓲˍ ꓟ ꓙꓵꓻ ꓠꓲꓹ ꓣꓳˍ ꓟ ꓥꓳ ꓡꓳꓸˍ ꓟ ꓕꓱ ꓟ ꓣꓳ ꓜꓶꓻ ꓗꓪ ꓐꓰ ꓪꓽ ꓘꓴ ꓢꓰꓼ ꓔꓯ ꓟꓴꓽ ꓗꓪ ꓕꓳ ꓶ ꓗꓪ ꓟꓳꓻ ꓪ ꓓꓻ ꓡꓳ꓿ ꓕꓱ ꓡꓰ ꓡ ꓞꓳ ꓓꓴꓽ ꓙꓽ ꓟꓶˍ ꓟ ꓐꓰ ꓟꓴꓽ ꓗꓪ ꓕꓳ ꓶ ꓔꓯ ꓵ ꓢꓴ ꓠꓬ ꓪꓴ-ꓢ ꓔꓯ ꓮ ꓡꓲ ꓫꓱꓸ ꓖꓶ ꓠ ꓔ ꓟ ꓪꓴ-ꓢ ꓔꓯ ꓫꓸ ꓟꓳ ꓠ ꓔ ꓟ ꓪꓴ-ꓢ ꓔꓯ ꓶꓼ ꓓꓲꓽ ꓪꓽ ꓘꓴ ꓠ ꓔ ꓟ ꓔꓯ ꓢꓶ ꓔ ꓟ ꓥꓳ꓿ ꓟꓴꓽ ꓗꓪ ꓕꓳ ꓶ ꓗꓪ ꓠꓬ ꓣꓳ ꓡ ꓞꓳ ꓮꓽ ꓙꓵ ꓪꓴ-ꓢ ꓫꓸ ꓕꓱ ꓟ ꓗꓪ ꓐꓰ ꓪꓴ-ꓢ ꓶꓼ ꓓꓳ ꓫꓱ ꓓꓳ ꓥ ꓡꓳ꓿ ꓫꓸ ꓓꓴ ꓓꓳ ꓜꓳꓽ ꓔꓬ ꓕꓯ ꓣꓳ ꓙꓽ ꓟꓶ ꓛꓲˍ ꓟ ꓠꓬ ꓮ ꓟꓬ ꓗꓪ ꓛꓲ ꓫꓸ ꓓꓴ ꓓꓳ ꓜꓳꓽ ꓠ ꓔ ꓐꓰ ꓥꓳ꓿ ꓫꓸ ꓓꓴ ꓓꓳ ꓜꓳꓽ ꓕꓯ ꓣꓳ ꓡꓲ ꓙꓰ ꓠꓹ ꓟ ꓠꓲꓹ ꓫꓵˍ ꓟ ꓡꓰ ꓐꓰ ꓠꓲꓹ ꓟ ꓫꓸ ꓔꓬ ꓕꓯ ꓥ ꓟꓲ ꓠꓲꓹ ꓟ ꓗꓳꓹ ꓖꓴ ꓓꓴ ꓣꓱꓽ ꓬꓯꓼ ꓟ ꓥꓳ꓿ ꓠꓻ ꓓꓴ ꓒꓬꓱꓽ ꓓꓴ ꓔꓯ ꓠꓻ ꓫꓵꓹ ꓒꓬꓽ ꓫꓵ ꓖꓶ ꓠꓹ ꓟ ꓡꓰ ꓐꓰ ꓣꓳ ꓝꓴꓲ ꓬꓰˍ ꓟ ꓕꓯ ꓥ ꓟꓲ ꓝꓴꓲ ꓬꓰˍ ꓠ ꓔ ꓟ ꓡꓰ ꓐꓰ ꓝꓴꓲ ꓗꓽ ꓖꓶ ꓠ ꓔ ꓟ ꓥꓳ꓿ ꓣꓳ ꓜꓶꓻ ꓗꓪ ꓫꓸ ꓓꓴˍ ꓐꓰ ꓠꓻ ꓓꓴ ꓔꓯ ꓟꓽ ꓫꓬꓹ ꓖꓶ ꓠꓬ ꓣꓳ ꓜꓶꓻ ꓗꓪ ꓚꓱꓹ ꓟꓶ ꓓꓴ ꓟꓽ ꓟꓶ ꓐꓰ ꓟꓴꓽ ꓗꓪ ꓕꓳ ꓶ ꓗꓪ ꓟꓳꓻ ꓪ ꓓꓻ ꓡꓳ ꓐꓰ ꓔꓲ ꓒ ꓪ ꓔꓲ ꓑꓳꓸ ꓩ-ꓣ-ꓢꓲ ꓡꓰ ꓐꓯˍ ꓟ ꓥꓳ꓿ ꓶꓻ ꓓꓰ ꓪꓽ ꓘꓴ ꓢꓶ ꓠꓬ ꓪꓴ-ꓢ ꓟꓲꓽ ꓙꓬ ꓗꓪ ꓕꓳ ꓡꓳꓹ ꓬꓰ ꓢꓴ ꓥꓳ꓿ ꓖꓳ ꓟ ꓐꓶ ꓓꓴ ꓫꓸ ꓓꓴ ꓓꓳ ꓜꓳꓽ ꓔꓬ ꓕꓯ ꓥꓳ ꓢꓲ ꓣꓳ ꓠꓲꓹ ꓟ ꓘꓴꓽ ꓗꓪ ꓙꓳˍ ꓟ ꓡꓰ ꓐꓰ ꓪꓴ-ꓢ ꓔꓯ ꓫꓸ ꓕꓱ ꓠꓹ ꓟ ꓶꓻ ꓓꓰ ꓪꓽ ꓘꓴ ꓠ ꓔ ꓟ ꓥꓳ꓿ ꓥꓳ ꓢꓲ ꓶꓻ ꓓꓰ ꓪꓽ ꓘꓴˍ ꓟ ꓠꓬ ꓚꓱꓹ ꓟꓶ ꓠꓹ ꓟ ꓚꓱꓹ ꓥꓳ ꓐꓰ ꓟꓴꓽ ꓗꓪ ꓕꓳ ꓶ ꓗꓪ ꓟꓳꓻ ꓪ ꓓꓻ ꓥꓳ꓿ ꓪꓴ-ꓢ ꓠꓲꓹ ꓟ ꓗꓸ ꓘꓶꓽ ꓠꓬ ꓮ ꓕꓯ ꓥ ꓟꓲ ꓒꓴ ꓖꓶˍ ꓟ ꓥꓳ꓿ ꓡ ꓞꓳ ꓐꓴ ꓕꓲ